ꓮꓽ ꓙꓵ ꓢꓴ ꓧꓪ ꓧꓪ ꓕꓲ ꓟꓵ ꓕꓲ ꓟꓽ ꓗꓪ ꓔꓬ ꓟ ꓠꓲ ꓠꓹ ꓟ ꓮ ꓐ ꓟ ꓬꓲꓼ ꓤ ꓠꓬꓲ ꓤ ꓐꓴ ꓠꓬꓲ ꓠꓬꓲ ꓥ ꓟꓲ ꓒꓴ ꓔꓯ ꓮꓽ ꓔꓳ ꓕꓽ ꓣꓱꓽ ꓒꓬꓽ ꓐꓯˍ ꓟ ꓕꓱ ꓕꓲ ꓙꓱ ꓗꓪ ꓐꓰ ꓢꓷꓸ ꓙ ꓟꓳ ꓙ ꓩꓴ ꓡ ꓥꓳ꓿ ꓥ ꓡꓳ꓿ ꓣꓳ ꓟꓲ ꓠꓯ ꓗꓪ ꓠꓬ ꓒꓴ ꓕꓱ ꓟ ꓥ ꓟꓽ ꓙꓳ ꓟꓽ ꓓ ꓟ ꓥ ꓡꓳ꓿ ꓖꓳ ꓡꓱ ꓐꓯ ꓥ ꓟꓲ ꓒꓴ ꓕꓱ ꓟ ꓔꓯ ꓙ ꓟꓳ ꓢꓲ ꓣꓱꓽ ꓠ ꓔ ꓟ ꓥ ꓡꓳ꓿ ꓣꓳ ꓪꓴꓻ ꓠꓲꓹ ꓫꓵˍ ꓟ ꓦ ꓟꓳ ꓟ ꓮꓽ ꓙꓵ ꓔꓯ ꓪꓴꓻ ꓪ ꓡꓰˍ ꓕꓯ ꓣꓳ ꓮꓽ ꓘꓶꓸ ꓗꓪ ꓛꓲ ꓠꓲꓹ ꓟ ꓢ ꓡ ꓐꓯ ꓥ ꓟꓲ ꓕꓲ ꓗ ꓕꓲ ꓧꓪ ꓒꓴ ꓮꓽ ꓘꓶꓸ ꓖꓴ ꓡꓰˍ ꓕꓯ ꓥ ꓟꓲ ꓠꓲꓹ ꓟ ꓫꓸ ꓓꓴ ꓓꓴ ꓙꓽ ꓪꓴꓽ ꓧꓶ ꓓꓴ ꓙꓳˍ ꓙꓰ ꓟ ꓥ ꓡꓳ꓿ ꓒꓴ ꓐꓯˍ ꓟ ꓕꓱ ꓟ ꓥ ꓣꓱꓽ ꓠꓹ ꓟ ꓥ ꓮꓽ ꓘꓶꓸ ꓢ꓿ ꓖꓳ ꓡꓱ ꓐꓯ ꓥ ꓟꓲ ꓧꓪ ꓠꓹ ꓟ ꓕꓱ ꓟ ꓥ ꓮꓽ ꓘꓶꓸ ꓫꓸ ꓔ ꓟ ꓥ ꓡꓳ꓿ ꓣꓳ ꓢꓯꓼ ꓕꓴ ꓪꓴꓽ ꓧꓶ ꓢꓲ ꓠꓬꓲ ꓧꓪ ꓦ ꓟ ꓒꓴ ꓕꓱ ꓟ ꓔꓯ ꓣꓳ ꓙ ꓟꓳ ꓢꓴ ꓜꓴꓽ ꓓꓴ ꓬꓲ ꓡꓯ꓿ ꓣꓳ ꓬꓲꓻ ꓙꓰ ꓣꓴˍ ꓟ ꓡꓰ ꓐꓰ ꓜꓴꓽ ꓟꓴ ꓗꓷ ꓐꓯ ꓠꓬ ꓒꓴ ꓕꓱ ꓟ ꓥ ꓕꓲ ꓑꓹ ꓙꓽ ꓡꓰ ꓗꓷ ꓡꓰˍ ꓥꓳ꓿ ꓦ ꓟꓳˍ ꓟ ꓔꓯ ꓪꓴꓻ ꓠꓲꓹ ꓫꓵˍ ꓠꓴ ꓖꓪꓽ ꓠꓲꓹ ꓫꓵˍ ꓠꓴ ꓓꓳ ꓠꓲꓹ ꓫꓵˍ ꓟ ꓮꓽ ꓙꓵ ꓔꓯ ꓪꓴꓻ ꓟꓶˍ ꓡ ꓐꓯ ꓥ ꓟꓲ ꓡ ꓠꓹ ꓟ ꓦꓬꓼ ꓠꓬꓲ ꓗꓪ ꓒꓴ ꓕꓱ ꓟ ꓠꓴ ꓠꓯꓸꓼ ꓗꓪ ꓟꓽ ꓛ ꓪ ꓦ ꓐꓯ ꓠꓬ ꓪꓴꓸ ꓕꓲ ꓙꓵꓹ ꓗꓪ ꓠꓴ ꓥ ꓫꓸ ꓓꓴ ꓟꓶ ꓓꓴ ꓔꓳꓹ ꓜꓳꓽ ꓡ ꓥꓳ꓿ ꓕꓲ ꓗ ꓕꓲ ꓧꓪ ꓣꓳ ꓠꓬ ꓦꓲ ꓘꓴ ꓗꓪ ꓙꓳˍ ꓟ ꓤ ꓫꓵꓽ ꓤ ꓙꓵ ꓔꓯ ꓤ ꓠꓲꓹ ꓟꓽ ꓫꓵ ꓢꓲ ꓠꓬꓲ ꓬꓲ ꓐꓽ ꓗꓪ ꓤ ꓠꓲꓹ ꓫꓵˍ ꓟ ꓕꓲ ꓐꓱ ꓥ ꓟꓲ ꓙꓳˍ ꓡꓳ꓿ ꓖꓳ ꓡꓱ ꓐꓯ ꓥ ꓟꓲ ꓣꓳ ꓬꓲ ꓐꓽ ꓗꓪ ꓤ ꓡꓰˍ ꓟ ꓔꓯ ꓦꓬꓼ ꓔꓯ ꓥ ꓦꓲ ꓘꓴ ꓗꓪ ꓠꓴ ꓤ ꓕꓽ ꓚ ꓕꓱ ꓡꓱ ꓬꓰˍ ꓟ ꓥ ꓟꓲ ꓣꓳ ꓒꓴ ꓕꓱ ꓟ ꓔꓯ ꓤ ꓟꓳˍ ꓟ ꓥ ꓡꓳ꓿ ꓖꓳ ꓡꓱ ꓐꓯ ꓥ ꓟꓲ ꓕꓲ ꓑꓹ ꓕꓲ ꓧꓶ ꓬꓲ ꓐꓽ ꓗꓪ ꓤ ꓠꓬ ꓐꓯ ꓠꓬ ꓒꓴ ꓕꓱ ꓟ ꓔꓯ ꓛꓰꓻ ꓔ ꓪ ꓡꓰ ꓗꓷ ꓡꓰ ꓡ ꓥꓳ꓿ ꓖꓳ ꓡꓱ ꓔ ꓟ ꓪꓴꓸ ꓠꓬꓲ ꓠꓲꓹ ꓠꓴˍ ꓟ ꓮ ꓐ ꓟ ꓣꓱꓽ ꓢꓴ ꓐꓴ ꓒꓴ ꓫꓵ ꓕꓱ ꓟ ꓔꓯ ꓮꓽ ꓘꓶꓸ ꓗꓪ ꓛꓲ ꓞꓰꓽ ꓗꓴ ꓙ ꓟꓳ ꓗꓴ ꓠꓽ ꓔ ꓟ ꓥ ꓡꓳ꓿ ꓒꓴ ꓕꓱ ꓟ ꓥ ꓣꓱꓽ ꓓꓴ ꓥ ꓡꓳ꓿ ꓖꓳ ꓡꓱ ꓐꓯ ꓥ ꓟꓲ ꓣꓳ ꓜꓴꓽ ꓠꓽ ꓔ ꓟ ꓣꓳ ꓪꓴꓽ ꓠꓽ ꓔ ꓟ ꓬꓲ ꓑꓶꓸ ꓟꓽ ꓙꓳˍ ꓕꓯ ꓥ ꓮꓽ ꓔꓳ ꓔꓳ ꓕꓽ ꓛꓰꓻ ꓪ ꓡꓰ ꓝꓲ꓿ ꓕꓱ ꓡꓱ ꓒꓴ ꓮꓽ ꓔꓳ ꓔꓳ ꓕꓽ ꓛꓰꓻ ꓐꓯˍ ꓟ ꓕꓱ ꓟ ꓗꓪ ꓢꓴ ꓫꓸ ꓓꓴ ꓟꓶꓽ ꓓꓴ ꓔꓳꓹ ꓜꓳꓽˍ ꓕꓯ ꓕꓽ ꓬꓲꓼ ꓙ ꓐꓯˍ ꓟ ꓠꓽ ꓟꓽ ꓥ꓿ ꓢꓴ ꓫꓸ ꓓꓴ ꓟꓶꓽ ꓓꓴ ꓠꓲꓹ ꓫꓸ ꓟꓬ ꓫꓸ ꓓꓴ ꓙꓳˍ ꓕꓯ ꓥ ꓬꓲꓼ ꓙ ꓣꓳ ꓐ ꓡ ꓟ ꓟꓲ ꓛꓬ ꓬꓲꓼ ꓙ ꓐꓷˍ ꓥ ꓮꓽ ꓘꓶꓸ ꓗꓪ ꓛꓲ ꓙꓲ ꓖꓴ ꓙꓳˍ ꓟ ꓥ ꓡꓳ꓿ ꓒꓴ ꓕꓱ ꓟ ꓥ ꓔꓲ ꓦꓲ ꓡ ꓞꓳ ꓘꓴ ꓠꓯꓸ ꓗꓪ ꓥ ꓡ ꓐꓰ ꓡꓰ ꓣꓳ ꓟꓬ ꓛꓳ ꓒꓯꓹ ꓪꓴꓽ ꓟꓲ ꓙꓰ ꓗꓪ ꓥ ꓡ ꓐꓰ ꓡꓰ ꓮꓽ ꓘꓶꓸ ꓗꓪ ꓛꓲ ꓣꓱꓽ ꓬꓰˍ ꓟ ꓥ ꓡꓳ꓿ ꓮ ꓟꓶ ꓟ ꓜꓶꓽ ꓗꓪ ꓠꓬ ꓒꓴ ꓫꓵꓻ ꓟꓽ ꓙꓳˍ ꓠꓬ ꓢꓴ ꓥ ꓟꓲ ꓣꓳ ꓔꓯ ꓮꓽ ꓘꓶꓸ ꓗꓪ ꓛꓲ ꓫꓸ ꓪ ꓕꓱ ꓠꓲꓹ ꓟꓽ ꓫꓵ ꓟ ꓥ ꓡꓳ꓿ ꓖꓳ ꓡꓱ ꓔ ꓟ ꓪꓴꓸ ꓠꓬꓲ ꓣꓳ ꓠꓬ ꓒꓴ ꓧꓪ ꓠꓽ ꓔ ꓡꓳ꓿ ꓣꓳ ꓒꓴ ꓫꓵꓻ ꓧꓪ ꓟ ꓗꓪ ꓡ ꓐꓰ ꓥ ꓟꓲ ꓙꓽ ꓟ ꓚꓱꓹ ꓠꓯꓸ ꓗꓪ ꓧꓪ ꓠꓹ ꓟ ꓕꓱ ꓟ ꓥ ꓟꓲ ꓮꓽ ꓘꓶꓸ ꓗꓪ ꓛꓲ ꓣꓱꓽ ꓚꓬ ꓟ ꓥ ꓡꓳ꓿ ꓠꓲꓹ ꓠꓹ ꓟ ꓮ ꓐ ꓟ ꓬꓲꓼ ꓤ ꓠꓬꓲ ꓤ ꓐꓴ ꓣꓳ ꓟꓬ ꓠꓬꓲ ꓐꓶ ꓠꓬꓲ ꓣꓱꓽ ꓚꓬ ꓟ ꓥ ꓮ ꓐ ꓟ ꓣꓱꓽ ꓢꓴ ꓐꓴ ꓠꓬ ꓣꓳ ꓤ ꓣꓳ ꓠꓱ ꓐꓴ ꓔꓯ ꓒꓴ ꓫꓵꓻ ꓕꓱ ꓟ ꓮ ꓟꓬ ꓗꓪ ꓛꓲ ꓒꓴˍ ꓮ ꓡꓲ ꓫꓵꓽ ꓔꓯ ꓣꓱꓽ ꓠꓽ ꓔ ꓮ ꓡꓲ ꓫꓵꓽ ꓗꓪ ꓟ ꓣꓱꓽ ꓠꓽ ꓔ ꓐꓯˍ ꓟ ꓕꓱ ꓟ ꓥ ꓟꓲ ꓟꓸ ꓖꓶ ꓠꓽ ꓔ ꓟ ꓥ ꓡꓳ꓿ ꓣꓳ ꓤ ꓠꓴ ꓤ ꓐꓴ ꓪꓴꓽ ꓡ ꓠꓬ ꓒꓴ ꓫꓵꓻ ꓗꓸ ꓠꓯꓸ ꓢ ꓓꓰꓽ ꓟꓽ ꓖꓼ ꓖꓰ ꓢꓲ ꓠꓬꓲ ꓒꓴ ꓫꓵꓻ ꓔꓯ ꓧꓪ ꓗꓴ ꓔ ꓟ ꓡꓰ ꓐꓰ ꓬꓲ ꓖ ꓙꓳ ꓙꓳ ꓣꓱꓽ ꓗꓴ ꓠꓹ ꓟ ꓣꓳ ꓮ ꓐ ꓟ ꓐꓴ ꓟꓸ ꓠꓽ ꓔ ꓟ ꓥ ꓡꓳ꓿ ꓒꓴ ꓠꓬ ꓟꓽ ꓙꓳ ꓠꓬ ꓟꓽ ꓓ ꓟꓽ ꓣꓱꓽ ꓠꓬ ꓟꓽ ꓓ ꓖꓳ ꓡꓱ ꓐꓰ ꓥ ꓟꓲ ꓮꓽ ꓔꓳ ꓕꓽ ꓣꓳ ꓪ ꓡꓰ ꓝꓲ꓿ ꓠꓽ ꓡꓳ ꓘꓳ ꓣꓴ ꓢꓴ ꓐꓴ ꓔꓯ ꓮꓽ ꓘꓶꓸ ꓫꓸ ꓟꓳ ꓪ꓿ ꓮꓽ ꓙꓵ ꓢꓴ ꓧꓪ ꓧꓪ ꓔꓬ꓿